ꓮꓽ ꓙꓵ ꓢꓴ ꓧꓪ ꓧꓪ ꓠꓬꓲ ꓠꓬꓲ ꓟ ꓢꓲ ꓛꓬ ꓕꓳ ꓶ ꓝꓲ ꓔꓯ ꓵ ꓩꓴ ꓡ ꓥꓳ꓿ ꓟ-ꓕꓲ ꓕꓳ ꓶ 13 ꓕꓱ 18 ꓞꓲ ꓗꓪ ꓐꓰ 23 ꓞꓲ ꓗꓪ ꓛꓲ ꓵ ꓥꓳ꓿ ꓠꓳ-ꓪ ꓠꓬ ꓤ ꓫꓵꓸ ꓫꓸ ꓟ ꓔꓯ ꓥꓳ ꓕꓱ ꓟ ꓔꓯ ꓠ ꓠꓹ ꓮ ꓟꓶ ꓟꓲ ꓪꓴ-ꓢ ꓗꓪ ꓐꓯ ꓘꓶ ꓑ ꓙꓽ ꓢꓲ ꓟꓽ ꓙꓽ ꓜꓲꓼ ꓢꓴ ꓔꓯ ꓠꓬ ꓦꓶꓸ ꓟ ꓖꓳ ꓕꓲ ꓣꓳ ꓡ ꓢꓲ ꓬꓲ ꓠꓲꓹ ꓟ ꓗꓪ ꓫꓵꓸ ꓔ ꓟ ꓔꓯ ꓦꓴ ꓔꓯ ꓙꓰˍ ꓡꓳ꓿ ꓕꓱ ꓟ ꓠꓬ ꓙ ꓖꓴ ꓘꓶꓽ ꓗꓪ ꓫꓵꓸ ꓔ ꓟ ꓔꓯ ꓔꓯꓹ ꓠꓬꓲˍ ꓡꓳ꓿ ꓑ ꓒꓲꓽ ꓓꓲ ꓗꓪ ꓫꓵꓸ ꓔ ꓟ ꓠꓬ ꓐꓯ ꓘꓶ ꓑ ꓙꓽ ꓗꓷ ꓟꓶˍ ꓕꓯ ꓠꓲꓹ ꓒꓴ ꓒꓴ ꓘꓳ ꓣꓴ ꓢꓴ ꓔꓯ ꓔꓯꓹ ꓠꓬꓲˍ ꓡꓳ꓿ ꓗꓳ ꓡꓱ ꓥ ꓟꓲ ꓚꓲ ꓛꓬ ꓠꓲꓹ ꓟ ꓗꓪ ꓬꓲ ꓙꓱꓹ ꓟꓽ ꓕꓲ ꓡꓰ ꓠꓬꓲ ꓕꓲ ꓑꓹ ꓤ ꓡꓰ ꓒꓲꓼˍ ꓡꓳ꓿ ꓐꓯ ꓘꓶ ꓪꓴꓸ ꓠꓬꓲ ꓫꓸ ꓙꓵ ꓟ ꓥ ꓠꓬ ꓗꓸ ꓧꓪ ꓟ ꓔꓳꓹ ꓜꓳ ꓕꓯ ꓞꓼ ꓐꓲ ꓡꓱ ꓙꓰˍ ꓡꓳ꓿ ꓛꓴꓽ ꓠꓯꓸꓼ ꓗꓪ ꓫꓵꓸ ꓔ ꓟ ꓠꓽ ꓐꓯ ꓘꓶ ꓑ ꓙꓽˍ ꓟꓲ ꓕꓱ ꓕꓲ ꓤꓶꓻ ꓟ ꓫꓸ ꓙꓵ ꓓꓴˍ ꓐꓰ ꓒꓴ ꓫꓵ ꓒꓴ ꓤ ꓔꓯ ꓠꓲꓹ ꓥꓪ ꓟ ꓡꓰ ꓐꓰ ꓧꓪꓸ ꓡꓰ ꓠꓬꓲ ꓐꓯ ꓘꓶ ꓔꓯ ꓦꓴ ꓗꓷ ꓢꓲ ꓬꓲ ꓢꓶꓽ ꓟꓽ ꓓꓱꓼ ꓡ ꓢꓴ ꓐꓴ ꓥ ꓡꓳ꓿ ꓟꓲ ꓛꓰ ꓗꓪ ꓫꓵꓸ ꓔ ꓟ ꓠꓬ ꓐꓯ ꓘꓶ ꓑ ꓙꓽ ꓢꓲ ꓚ ꓜꓲꓼ ꓢꓴ ꓥ ꓡꓳ꓿ ꓬꓲ ꓠꓽ ꓚꓲ ꓛꓬ ꓬꓲ ꓢꓶꓽ ꓓꓱꓼ ꓢꓲ ꓕꓲ ꓙꓳ ꓫꓵꓸ ꓔ ꓟ ꓗꓪ 100 ꓙꓳ 60 ꓙꓳ 30 ꓙꓳ ꓫꓸ ꓟꓶˍ ꓟ ꓡꓰ ꓐꓰ ꓗꓹ ꓥꓳ ꓐꓯˍ ꓡꓳ꓿ ꓮ ꓟꓶ ꓵ ꓗꓹ ꓟ ꓠꓬ ꓪꓴ-ꓢ ꓬꓲ ꓐꓯ ꓘꓶ ꓗꓪ ꓐꓰ ꓥ ꓡꓳ꓿